ꓟꓲ ꓠꓯ ꓕꓱ ꓟ ꓗꓪ ꓔꓬ ꓟ ꓞꓳ ꓤ ꓐꓴ ꓢꓶꓽ ꓠꓯꓸ ꓗꓪ ꓤꓶꓻ ꓟꓲꓽ ꓦꓲ ꓕꓳ ꓥꓳꓽ ꓐꓯ ꓟ ꓜꓳꓽˍ ꓡꓳ꓿ ꓟꓲꓽ ꓦꓲ ꓕꓳ ꓥꓳꓽ ꓕꓱ ꓟ ꓠꓬ ꓣꓳꓽ ꓤꓶꓻ ꓔꓯ ꓑꓬ ꓡꓰ ꓝꓲ ꓐ ꓡ ꓡꓳ꓿ ꓬꓲ ꓧꓶꓽ ꓗꓷ ꓡꓰ ꓝꓲ ꓐ ꓡ ꓡꓳ꓿ ꓚ ꓐꓲ ꓚ ꓗꓪ ꓗꓷ ꓡꓰ ꓝꓲ ꓐ ꓡ ꓡꓳ꓿ ꓖꓳ ꓡꓱ ꓥ ꓟꓲ ꓢꓲ ꓒꓽ ꓬꓰ-ꓢꓴ ꓣꓳꓽ ꓐꓰ ꓕꓲ ꓪꓽ ꓔꓬ ꓠꓬ ꓚꓳ ꓛꓱꓽ ꓟꓽ ꓛꓵ ꓪꓴ-ꓢ ꓔꓯ ꓕꓲ ꓗꓳꓹ ꓓꓵ ꓕꓲ ꓶ ꓟꓬ ꓡꓱꓸ ꓙꓵꓽ ꓠꓹ ꓟ ꓡꓰ ꓥ ꓡꓳ꓿ ꓠꓬꓲꓸ ꓠꓬꓲ ꓟ ꓢꓲꓽ ꓫꓬ ꓕꓳ ꓶ ꓥ ꓟ ꓟ-ꓕꓲ ꓕꓳ ꓶ 8 ꓕꓱ 23 ꓝꓲꓸ ꓗꓪ ꓐꓰ 27 ꓝꓲꓸ ꓗꓪ ꓢꓲ ꓒꓽ ꓬꓰ-ꓢꓴ ꓠꓬ ꓟꓲꓽ ꓦꓲ ꓕꓳ ꓥꓳꓽ ꓐꓰ ꓬꓲ ꓡꓯꓼ ꓟꓰꓽ ꓔꓯ ꓕꓻˍ ꓡꓳ꓾ ꓠꓽ ꓡꓰ ꓝꓲˍ ꓡꓳ ꓐꓯ ꓟ ꓔꓯ ꓣꓳ ꓵ ꓪ ꓟ ꓥ ꓡꓳ꓿ ꓪꓴ-ꓢ ꓐꓯ ꓘꓶ ꓬꓲ ꓠꓬꓲ ꓟꓳꓻ ꓓꓴ ꓠꓬ ꓣꓳ ꓢꓲ ꓒꓽ ꓬꓰ-ꓢꓴ ꓔꓯ ꓙꓵꓻˍ ꓟ ꓙꓵꓻ ꓠꓲꓹ ꓠꓬ ꓔꓱꓹ ꓚꓵ ꓠꓹ ꓟ꓾ ꓙꓵꓻ ꓠꓲꓹ ꓖꓳ ꓟ ꓠꓯꓸ ꓠ ꓗꓹ ꓟ꓾ ꓙꓵꓻ ꓠꓲꓹ ꓖꓳ ꓟ ꓪꓴꓽ ꓠ ꓗꓹ ꓟ ꓔꓯ ꓖꓴ ꓟ ꓖꓶ ꓔꓬ ꓡꓳ꓿ ꓬꓲ ꓢꓯꓼ ꓮꓽ ꓘꓶꓸ ꓪꓽ ꓠꓬꓲˍ ꓟ ꓬꓲ ꓡꓯꓼ ꓟꓰꓽ ꓐꓰ ꓟꓲꓽ ꓦꓲ ꓕꓳ ꓥꓳꓽ ꓙꓱꓼ ꓔꓬ ꓟ ꓚꓱꓹ ꓗꓪ ꓝꓲ ꓓꓴ ꓐꓴ ꓠꓬ ꓜꓳꓻ ꓠꓬꓲ ꓐꓰ ꓘꓴꓻ ꓔꓬ ꓕꓯ ꓢꓲ ꓒꓽ ꓬꓰ-ꓢꓴ ꓠꓬ ꓬꓲ ꓪꓽ ꓢꓲ ꓒꓽ ꓬꓲ ꓪꓽ ꓥꓳ ꓡꓳꓸ ꓓꓴ ꓬꓲ ꓢꓲ ꓒꓽ ꓥ ꓟ ꓔꓯ ꓬꓲ ꓡꓯꓼ ꓟꓰꓽ ꓐꓰ ꓟꓲꓽ ꓦꓲ ꓕꓳ ꓥꓳꓽ ꓔꓯ ꓠꓽ ꓗꓷ ꓠꓹ ꓟ ꓐꓯ ꓗꓷ ꓗꓷ ꓢꓲ ꓢꓲ ꓡꓲ ꓗꓷ ꓡꓰ ꓝꓲˍ ꓟ ꓗꓪ ꓐꓰ ꓬꓰ-ꓢꓴ ꓬꓲ ꓜꓳꓻ ꓔꓬ ꓟ ꓬꓲ ꓪꓽ ꓐꓰ ꓕꓲ ꓪꓽ ꓔꓬ ꓟ ꓠꓬ ꓝꓲ ꓓꓴ ꓐꓴ ꓐꓱ ꓶ ꓮꓽ ꓙꓵ ꓐꓲ ꓜꓲꓼ ꓡꓰ ꓝꓲˍ ꓡꓳ ꓐꓯ ꓟ ꓔꓯ ꓟꓽ ꓖꓶ ꓔꓬ ꓡꓳ꓿ ꓖꓳ ꓡꓱ ꓥ ꓟꓲ ꓝꓲ ꓓꓴ ꓐꓴ ꓠꓬ ꓬꓲ ꓔꓯ ꓒ ꓐꓲ ꓟꓽ ꓙꓵ ꓓꓵꓽ ꓙ ꓟꓶ ꓔꓬ ꓖꓴˍ ꓡꓳ꓿ ꓮ ꓡꓲꓳ ꓐꓯ ꓠꓬ ꓬꓲ ꓪꓽ ꓢꓲ ꓒꓽ ꓬꓰ-ꓢꓴ ꓗꓸ ꓠꓯꓸ ꓞꓳ ꓔꓬ ꓟ ꓬꓲ ꓔꓶ ꓙꓴꓽ ꓠꓬ ꓦ ꓔꓯ ꓟꓳꓸ ꓣꓱꓽ ꓞꓹ ꓟ ꓔꓯ ꓐꓲ ꓠꓹ ꓟ ꓟꓽ ꓥ ꓥ꓾ ꓧꓪꓽ ꓗꓴꓸ ꓓꓵꓽ ꓣꓱꓽ ꓞꓹ ꓟ ꓔꓯ ꓐꓲ ꓡꓰ ꓠꓹ ꓟ ꓥ ꓟ ꓑꓶ ꓓꓴ ꓥ ꓡꓳ꓿ ꓬꓲ ꓪꓽ ꓙꓵꓻ ꓠꓲꓹ ꓠꓬ ꓮ ꓕꓯ ꓟꓲ ꓟꓽ ꓕꓶꓻ ꓞꓹ ꓓ꓿ ꓦꓬꓼ ꓠꓬꓲ ꓟꓽ ꓢꓲ ꓬꓲ ꓙꓵꓹ ꓟꓽ ꓢꓲ ꓬꓲ ꓪꓽ ꓙꓵꓻ ꓠꓲꓹ ꓠꓬ ꓒꓳꓹ ꓡꓶꓻ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓟꓴ ꓗꓴꓸ ꓗꓪ ꓐꓰ ꓬꓯꓼ ꓡ ꓟ ꓠꓬ ꓝꓲ ꓠꓹ ꓟ ꓐꓱ ꓶ ꓟꓽ ꓥ ꓥ꓾ ꓣꓱꓽ ꓙ ꓠꓹ ꓟ ꓐꓱ ꓶ ꓥ ꓡꓳ ꓐꓯ ꓟ ꓔꓯ ꓣꓳ ꓠꓲꓹ ꓟ ꓗꓪ ꓓꓵꓽ ꓙ ꓟꓶ ꓔ ꓢꓲ ꓣꓳ ꓤꓶꓻ ꓙꓵꓻ ꓠꓲꓹ ꓠꓬ ꓮ ꓕꓯ ꓟꓲ ꓕꓶꓻ ꓞꓹ ꓠ ꓗꓹ ꓡꓳ꓿ ꓫꓸ ꓙꓵ ꓟꓶ ꓙꓱ ꓓꓴ ꓠꓲꓹ ꓢ ꓟꓬ ꓢ ꓓꓴ ꓣꓳ ꓤꓶꓻ ꓟꓲꓽ ꓦꓲ ꓕꓳ ꓥꓳꓽ ꓐꓴ ꓠꓬ ꓣꓳ ꓙꓵꓻ ꓠꓲꓹ ꓔꓯ ꓪ ꓜꓲ ꓕꓶꓻ ꓞꓹ ꓡꓰ ꓝꓲˍ ꓡ꓿ ꓖꓳ ꓡꓱ ꓟꓽ ꓥ ꓠꓬ ꓪ ꓜꓲ ꓢꓯꓼ ꓐꓽ ꓡꓰ ꓝꓲˍ ꓡ ꓐꓯ ꓟ ꓔꓯ ꓣꓳ ꓓꓵꓽ ꓙ ꓠꓬꓲ ꓓꓴ ꓥ ꓡꓳ꓿ ꓙꓵꓻ ꓠꓲꓹ ꓣꓳ ꓢꓴ ꓐꓴ ꓠꓴ ꓪꓽ ꓮꓸ ꓫꓵ ꓪꓴꓸ ꓠꓬꓲ ꓜꓳꓻ ꓔꓬ ꓡ ꓐꓰ ꓐꓯ ꓟ ꓮꓽ ꓘꓶꓸ ꓜꓳꓻ ꓔꓬ ꓟ ꓝꓲ ꓓꓴ ꓐꓴ ꓔꓯ ꓐꓯ ꓟ ꓢꓲ ꓒꓽ ꓬꓲ ꓐꓯ ꓘꓶ ꓔꓯ ꓣꓳ ꓤꓶꓻ ꓟꓲꓽ ꓦꓲ ꓕꓳ ꓥꓳꓽ ꓔꓯ ꓔꓳ ꓙꓳ ꓡ ꓕ ꓑꓳꓸ ꓮ ꓕꓯ ꓟꓲ ꓓꓵꓽ ꓙ ꓟꓶ ꓢꓲ ꓢꓯꓼ ꓪ ꓣꓴ ꓗꓴꓸ ꓠꓹ ꓟ ꓢꓯꓼ ꓕꓴ ꓙꓰ ꓓꓴ ꓬꓰ ꓡꓯ꓿